ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓢ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓕꓳ ꓶ ꓔꓱꓹ ꓕ ꓟ ꓢꓲ ꓫꓸ ꓕꓳ ꓶ ꓗꓪ ꓟ ꓡꓳ ꓒꓱ ꓚꓱꓹ ꓠꓬꓲ ꓠꓯꓸ ꓡ ꓞꓳ ꓞꓳ ꓙꓳ ꓙꓱ ꓐꓰ ꓟꓴꓽ ꓗꓪ ꓡꓯꓼ ꓫꓴ ꓒꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓒꓳ-ꓡꓳ ꓬꓰ ꓟꓲ ꓡꓰ ꓔꓱꓹ ꓕ ꓟ ꓖꓴ ꓩꓴ ꓡ ꓥꓳ꓿ ꓙꓵꓽ ꓗ ꓟꓸ ꓒ ꓐꓴˍ ꓐꓰ ꓒ-ꓡꓲ-ꓢꓷ ꓐꓴ ꓔꓯ ꓕꓼ ꓟ ꓮꓽ ꓙꓵ ꓢꓲ ꓔꓯ ꓧꓪꓸ ꓧꓪꓸ ꓠꓬꓲꓸ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 23 ꓕꓱ 27 ꓝꓲꓸ ꓗꓪ ꓐꓰ 32 ꓝꓲꓸ ꓗꓪ ꓛꓲ ꓪꓴꓸ ꓢꓲ ꓥꓳ꓿ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓬ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓕꓯꓽ ꓢꓲ ꓗꓪ ꓡꓳꓸ ꓐꓲ ꓓꓴ ꓬꓸ ꓘꓴꓽ ꓦ ꓒꓴ ꓟꓲ ꓔ ꓢꓲ ꓠꓯꓸ ꓘꓪ ꓠꓽ ꓞꓳ ꓫꓵꓻ ꓪꓴꓽ ꓔꓳˍ ꓐꓰ ꓟꓽ ꓫꓬꓻˍ ꓟ ꓐꓲ ꓞꓹ ꓟ ꓡꓯꓼ ꓙꓳˍ ꓡꓰ ꓐꓰ ꓗꓸ ꓡꓳ꓿ ꓠꓴ ꓪꓽ ꓠꓽ ꓞꓳ ꓤ ꓟꓲꓽ ꓙꓬ ꓗꓪ ꓔꓱꓹ ꓜꓳꓽ ꓢꓴ ꓐꓴ ꓒꓬꓱꓽ ꓫꓬꓻˍ ꓡꓳ꓿ ꓠꓴ ꓪꓽ ꓠꓲꓹ ꓟ ꓠꓯꓸꓼ ꓗꓪ ꓠꓽ ꓠꓲꓹ ꓟ ꓠꓬꓲꓽ ꓔꓱꓹ ꓣꓱꓽˍ ꓟ ꓐꓰ ꓙꓵꓽ ꓗ ꓔꓯ ꓟꓽ ꓛꓳˍ ꓟ ꓐꓲ ꓞꓹ ꓡꓳ꓿ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴꓳ꓾ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓠꓴ ꓪꓽ ꓒꓴꓽ ꓒ ꓐꓴˍ ꓡꓰ ꓢꓰꓼ ꓗꓷˍ ꓟ ꓟꓷꓽ ꓠꓷꓹ ꓝꓸ ꓢꓴ ꓐꓴˍ ꓐꓰ ꓙꓵꓻ ꓫꓬꓹ ꓢꓴ ꓐꓴ ꓡꓯꓼ ꓙꓳ ꓫꓬꓹ ꓔꓶ ꓠꓬꓲ ꓐꓲ ꓫꓴꓽ ꓠꓬꓲ ꓬꓲꓼ ꓢꓲ ꓒꓴꓽ ꓒ ꓐꓴ ꓦꓬꓼ ꓠꓬꓲ ꓗꓪ ꓣꓳ ꓔꓬ ꓚꓰꓼ ꓐꓷˍ ꓠꓬ ꓟꓷꓽ ꓠꓷꓹ ꓝꓸ ꓢꓴ ꓐꓴ ꓔꓯ ꓢꓰꓼˍ ꓟ ꓗꓪ ꓬꓲ ꓪꓽ ꓔꓯ ꓣꓳ ꓟꓽ ꓔ ꓡꓳ ꓫꓵꓽ ꓥꓳ ꓐꓯˍ ꓡꓳ꓿ ꓠꓴ ꓪꓽ ꓕꓱ ꓡꓱ ꓐꓯˍ ꓟ ꓗꓪ ꓐꓰ ꓠꓴ ꓪꓽ ꓠꓽ ꓟꓷꓽ ꓠꓷꓹ ꓝꓸ ꓢꓴ ꓐꓴ ꓔꓯ ꓢꓰꓼ ꓢꓴ ꓐꓴ ꓬꓲ ꓪꓽ ꓞꓲꓼ ꓤ ꓡꓯꓹ ꓤ ꓥ ꓟ ꓗꓸ ꓚꓵ ꓬꓰ ꓓꓳ ꓡ ꓟ ꓥ ꓡꓳ꓿ ꓖꓳ ꓡꓱ ꓠꓬꓲ ꓠꓴ ꓪꓽ ꓒꓴꓽ ꓒ ꓐꓴ ꓡꓰ ꓬꓲ ꓪꓴꓸ ꓔꓴ ꓗꓷˍ ꓟ ꓮꓽ ꓙꓵ ꓬꓰ ꓐꓲ ꓡ ꓝꓲꓳ꓿ ꓮ ꓟꓶ ꓗꓷ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓡ ꓞꓳ ꓡꓳꓸ ꓐꓲ ꓠꓹ ꓟ ꓐꓱ ꓶ ꓡꓰ ꓐꓲ ꓫꓴꓽ ꓢꓲ ꓠꓬꓲ ꓠꓲꓹ ꓟ ꓘꓴꓽ ꓗꓪ ꓠꓬ ꓟꓽ ꓔꓱꓹ ꓟꓽ ꓣꓳˍ ꓟ ꓬꓰˍ ꓟ ꓝꓮꓲ ꓝꓮꓲ ꓙꓵꓽ ꓗ ꓟ ꓛꓳ ꓢꓴ ꓐꓴ ꓥ ꓟ ꓚꓱꓹ ꓔꓯ ꓢꓲ ꓒꓽ ꓬꓰ-ꓢꓴ ꓙꓲ-ꓢꓴ ꓡꓰ ꓕꓱ ꓡꓱ ꓐꓰ ꓟꓽ ꓬꓰ ꓠꓹ ꓟ ꓐꓱ ꓮꓽ ꓘꓶꓸ ꓛꓲ ꓙ ꓟꓳ ꓠꓹ ꓟ ꓐꓱ ꓐꓯ ꓖꓶ ꓔ ꓟ ꓐꓰ ꓥ ꓡꓳ꓿ ꓠꓬꓲꓸ ꓠꓬꓲ ꓣꓳ ꓙꓲ-ꓢꓴ ꓢꓲ ꓤ ꓐꓴ ꓚꓲ ꓛꓬ ꓔꓯ ꓡꓳꓸ ꓐꓲ ꓠꓹ ꓟ ꓐꓱ ꓡꓰ ꓟꓽ ꓞꓲ ꓣꓳ ꓦ ꓕꓲ ꓒꓳꓹ ꓗꓪ ꓣꓳ ꓠꓲꓹ ꓟ ꓘꓴ ꓗꓪ ꓥ ꓟꓲ ꓢꓲꓽ ꓫꓬ ꓠꓹ ꓟ ꓐꓱ ꓡꓳꓸ ꓐꓲ ꓠꓹ ꓟ ꓐꓱ ꓦ ꓕꓲ ꓒꓳꓹ ꓗꓪ ꓮꓽ ꓘꓶꓸ ꓛꓲ ꓢꓯꓼ ꓕꓴ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓠꓬꓲꓸ ꓠꓬꓲ ꓣꓳ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓣꓳ ꓞꓳ ꓣꓴ ꓢꓯꓸ ꓔꓬ ꓟ ꓙꓵꓹ ꓕꓯ ꓪꓴ-ꓢ ꓔꓯ ꓪꓽ ꓪꓴꓽ ꓘꓳ ꓠꓹ ꓟ ꓐꓱ ꓶ ꓐꓰ ꓢꓴ ꓔꓯ ꓟꓽ ꓠꓲꓹ ꓜꓳ ꓠꓹ ꓟ ꓝꓮꓲ ꓢꓴ ꓔꓯ ꓟꓽ ꓙꓲ ꓟꓽ ꓬꓰ ꓖꓶ ꓠꓹ ꓟ ꓐꓱ ꓶ ꓣꓳ ꓢꓯꓼ ꓕꓴ ꓠꓹ ꓟ ꓐꓱ ꓶ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓪꓴ-ꓢ ꓔꓯ ꓠꓲꓹ ꓠꓴ ꓠꓬ ꓣꓳ ꓬꓰ ꓟ ꓚꓱꓹ ꓐꓰ ꓫꓸ ꓕꓱ ꓟ ꓚꓱꓹ ꓗꓪ ꓥ ꓟꓲ ꓮꓽ ꓘꓶꓸ ꓛꓲ ꓙ ꓟꓳ ꓠꓹ ꓟ ꓐꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓟꓲ ꓠꓯ ꓗꓪ ꓞꓳ ꓣꓴ ꓢꓯꓸ ꓔꓬ ꓟ ꓙꓵꓹ ꓕꓯ ꓙꓵꓽ ꓗ ꓟꓸ ꓒ ꓐꓴ ꓐꓰ ꓒ-ꓡꓲ-ꓢꓷ ꓐꓴ ꓠꓬ ꓪꓴ-ꓢ ꓚꓱꓹ ꓔꓯ ꓮꓽ ꓘꓶꓸ ꓢꓷꓸ ꓥ ꓟꓲ ꓬꓲ ꓪꓽ ꓠꓲꓹ ꓟ ꓠꓬ ꓠꓲꓹ ꓖꓳꓼ ꓟ ꓠꓬꓲꓽ ꓔꓱꓹ ꓕꓱ ꓡꓱ ꓐꓰ ꓬꓰ ꓟ ꓑꓶꓸ ꓓꓴ ꓢꓲ ꓒꓽ ꓬꓰ-ꓢꓴ ꓙꓲ-ꓢꓴ ꓡꓰ ꓟꓲ ꓪꓽ ꓔꓯ ꓮꓽ ꓟꓬꓹ ꓛꓲ ꓫꓬꓸ ꓔꓱꓹ ꓖꓶ ꓟ ꓟꓲ ꓥ ꓡꓳ꓿ ꓖꓳ ꓡꓱ ꓥ ꓟꓲ ꓬꓲ ꓪꓽ ꓠꓬ ꓟꓽ ꓘꓳ ꓣꓴ꓿ ꓪꓴ-ꓢ ꓠꓬ ꓣꓳ ꓠꓲꓹ ꓟ ꓔꓯ ꓓꓰꓽ ꓡꓳꓸ ꓠꓬꓲ ꓢꓴ ꓥ ꓡꓳ꓿ ꓪꓴ-ꓢ ꓠꓬ ꓣꓳ ꓢꓯꓼ ꓐꓽ ꓥ ꓟꓲ ꓠꓲꓹ ꓟ ꓘꓴꓽ ꓗꓪ ꓡꓳꓸ ꓟꓳꓻ ꓢꓴ ꓥ ꓟ ꓑꓶꓸ ꓓꓴ ꓦ ꓕꓲ ꓒꓳꓹ ꓗꓪ ꓮꓽ ꓟꓬꓹ ꓛꓲ ꓢꓯꓼ ꓕꓴ ꓠꓹ ꓟ ꓐꓱ ꓣꓳ ꓔꓯ ꓠꓬꓲꓸ ꓠꓬꓲ ꓢꓯꓼ ꓖꓶ ꓔ ꓟ ꓟꓲ ꓥ ꓡꓳ꓿ ꓠꓬꓲꓸ ꓠꓬꓲ ꓣꓳ ꓙꓲ-ꓢꓴ ꓢꓲ ꓤ ꓐꓴ ꓠꓬ ꓪꓴ-ꓢ ꓔꓯ ꓠꓲꓹ ꓠꓴ ꓠꓬ ꓣꓳ ꓝꓴꓲ ꓔꓯ ꓬꓰ ꓢꓲ ꓠꓬꓲ ꓪꓴ-ꓢ ꓠꓯꓸꓼ ꓗꓪ ꓓꓴꓽ ꓙꓽ ꓒꓳꓹ ꓡꓰ ꓠꓹ ꓟ ꓐꓱ ꓐꓯ ꓖꓶ ꓔ ꓟ ꓟꓲ ꓥ ꓡꓳ꓿ ꓙꓵꓽ ꓗ ꓟꓸ ꓒ ꓐꓴ ꓐꓰ ꓒ-ꓡꓲ-ꓢꓷ ꓐꓴ ꓠꓬ ꓧꓪ ꓗꓳꓸ ꓓꓵ ꓕꓲ ꓒꓳꓹ ꓗꓪ ꓡ ꓞꓳ ꓟꓬ ꓢꓶꓽ ꓗꓪ ꓐꓰ ꓡꓳꓸ ꓟꓳꓻ ꓟ ꓚꓱꓹ ꓗꓪ ꓡꓰ ꓬꓲ ꓪꓽ ꓠꓬ ꓮꓽ ꓘꓶꓸ ꓛꓲ ꓢꓯꓼ ꓕꓴ ꓝꓮꓲ ꓡ ꓞꓳ ꓡꓳꓸ ꓟꓳꓻ ꓠꓹ ꓟ ꓡꓰ ꓪꓽ ꓘꓴ ꓙꓲˍ ꓟ ꓚꓱꓹ ꓮꓽ ꓓꓲ ꓕꓱ ꓡꓱ ꓬꓰˍ ꓥ ꓟꓲ ꓬꓲ ꓪꓽ ꓠꓲꓹ ꓟ ꓘꓴꓽ ꓗꓪ ꓠꓬ ꓮꓽ ꓘꓶꓸ ꓛꓲ ꓟꓽ ꓙꓳˍ ꓟ ꓬꓰˍ ꓟ ꓑꓶꓸ ꓓꓴ ꓕꓱ ꓡꓱ ꓫꓵꓽ ꓬꓰˍ ꓟ ꓔꓯ ꓤ ꓟꓳ ꓠꓹ ꓟ ꓐꓰ ꓶ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓣꓳ ꓙꓲ-ꓢꓴ ꓢꓲ ꓤ ꓐꓴ ꓔꓯ ꓐꓯ ꓟꓸ ꓖꓶ ꓔ ꓟ ꓟꓲ ꓥ ꓡꓳ꓿ ꓙꓵꓽ ꓗ ꓟꓸ ꓒ ꓐꓴ ꓐꓰ ꓒ-ꓡꓲ-ꓢꓷ ꓐꓴ ꓠꓬ ꓢꓲ ꓒꓽ ꓬꓰ-ꓢꓴ ꓙꓲ-ꓢꓴ ꓔꓯ ꓟꓽ ꓘꓳ ꓣꓴ ꓮꓸ ꓫꓵ ꓑꓶꓸ ꓓꓴ ꓥ ꓐꓯ ꓠꓬ ꓬꓲ ꓪꓽ ꓠꓲꓹ ꓟ ꓘꓴꓽ ꓗꓪ ꓠꓬ ꓡꓳꓸ ꓓꓰꓺ ꓡꓰ ꓐꓰ ꓩꓴˍ ꓟ ꓑꓶꓸ ꓓꓴ ꓬꓲ ꓪꓽ ꓠꓬ ꓢꓲ ꓒꓽ ꓬꓰ-ꓢꓴ ꓙꓲ-ꓢꓴ ꓔꓯ ꓟꓽ ꓘꓳ ꓣꓴˍ ꓟ ꓟꓲ ꓥ ꓡꓳ꓿ ꓣꓳ ꓣꓳ ꓠꓯꓸꓼ ꓗꓪ ꓥ ꓟꓲ ꓣꓳ ꓥꓳ ꓡꓳꓸ ꓓꓴ ꓛꓬꓻ ꓡꓰˍ ꓟ ꓔꓯ ꓙꓳˍ ꓥ ꓟ ꓙꓵꓹ ꓕꓯ ꓥ ꓟꓲ ꓣꓳ ꓝꓴꓲ ꓔꓯ ꓬꓰ ꓢꓲ ꓠꓬꓲ ꓪꓴ-ꓢ ꓠꓯꓸꓼ ꓗꓪ ꓡ ꓠꓹ ꓟ ꓐꓱ ꓮꓽ ꓘꓶꓸ ꓛꓲ ꓣꓳ ꓚˍ ꓟ ꓟꓲ ꓥ ꓡꓳ꓿ ꓢꓲ ꓒꓽ ꓠꓯꓸꓼ ꓗꓪ ꓡ ꓠꓹ ꓟ ꓐꓱ ꓶ ꓢꓲ ꓒꓽ ꓐꓰ ꓫꓸ ꓕꓱ ꓠꓹ ꓟ ꓐꓱ ꓢꓲ ꓒꓽ ꓐꓰ ꓙ ꓫꓱ ꓠꓹ ꓟ ꓐꓱ ꓣꓳ ꓢꓯꓼ ꓕꓴ ꓓꓴ ꓬꓲ ꓡꓯ꓿ ꓠꓬꓲꓸ ꓠꓬꓲ ꓣꓳ ꓚꓲ ꓛꓬ ꓚꓴ ꓚꓲ ꓛꓬ ꓥꓳꓽ ꓡꓰˍ ꓟ ꓛꓬꓻ ꓡꓰˍ ꓟ ꓚꓱꓹ ꓔꓯ ꓣꓳ ꓢꓷꓸ ꓡꓰˍ ꓠꓬ ꓣꓳ ꓡꓳꓸ ꓟꓳꓻ ꓡꓰˍ ꓠꓬ ꓢꓲ ꓒꓽ ꓠꓯꓸꓼ ꓗꓪ ꓣꓳ ꓝꓴꓲ ꓔꓯ ꓚꓵ ꓚꓵ ꓓꓴꓽ ꓙꓽ ꓒꓳꓹ ꓡꓰ ꓢꓲ ꓠꓬꓲ ꓢꓲ ꓒꓽ ꓠꓯꓸꓼ ꓗꓪ ꓙꓰ ꓓꓴ ꓬꓲ ꓡꓯ꓿ ꓠꓬꓲꓸ ꓠꓬꓲ ꓣꓳ ꓚꓲ ꓛꓬ ꓚꓱꓹ ꓔꓯ ꓚꓲ ꓛꓬ ꓠ ꓠꓬꓲ ꓠꓹ ꓟ ꓠꓬ ꓠꓴ ꓥꓪ ꓠꓬ ꓒ-ꓡꓲ-ꓢꓷ ꓐꓴˍ ꓐꓰ ꓙꓵꓽ ꓗ ꓟꓸ ꓒ ꓐꓴˍ ꓡꓰ ꓐꓰ ꓣꓳ ꓧꓪꓽ ꓗꓳ ꓓꓵ ꓕꓲ ꓒꓳꓹ ꓗꓪ ꓡꓰ ꓡꓳꓸ ꓐꓲ ꓠꓹ ꓟ ꓐꓱ ꓢꓯꓼ ꓕꓴ ꓔꓬ ꓡ꓿ ꓣꓳ ꓠꓲꓹ ꓟ ꓘꓴ ꓗꓪ ꓐꓰ ꓦ ꓕꓲ ꓒꓳꓹ ꓗꓪ ꓡꓳꓸ ꓐꓲ ꓠꓹ ꓟ ꓐꓱ ꓣꓳ ꓢꓯꓼ ꓕꓴ ꓠꓹ ꓟ ꓐꓱ ꓟꓲ ꓠꓲ ꓗꓴˍ ꓡ꓿ ꓣꓳ ꓚꓲ ꓛꓬ ꓚꓱꓹ ꓚꓲ ꓛꓬ ꓓꓴ ꓙꓽ ꓠꓹ ꓟ ꓐꓱ ꓥ ꓡꓳ꓿ ꓣꓳ ꓤꓶꓻ ꓠꓯꓸꓼ ꓗꓪ ꓢꓴ ꓡꓰ ꓡꓳꓸ ꓟꓳꓻ ꓟꓳꓻ ꓡ ꓟ ꓡꓳꓸ ꓐꓲ ꓠꓹ ꓟ ꓐꓱ ꓡꓰ ꓣꓳ ꓢꓯꓸ ꓔꓬ ꓢꓴ ꓒꓬꓱꓼ ꓔꓬ ꓡ꓿ ꓣꓳ ꓚꓲ ꓛꓬ ꓔꓯ ꓚꓲ ꓛꓬ ꓓꓴ ꓙꓽ ꓠꓹ ꓟ ꓐꓱ ꓣꓳ ꓠ ꓠꓬꓲ ꓓꓴ ꓬꓲ ꓡꓯ꓿ ꓣꓳ ꓠꓲꓹ ꓟ ꓠꓯꓸꓼ ꓗꓪ ꓠꓴ ꓠꓲꓹ ꓙꓳˍ ꓟ ꓙꓲ-ꓢꓴ ꓢꓲ ꓤ ꓪꓴ-ꓢ ꓔꓯ ꓠꓲꓹ ꓠꓴ ꓗꓴꓸ ꓢꓴ ꓙꓲ-ꓢꓴ ꓢꓲ ꓤ ꓒꓬꓱꓼ ꓠꓹ ꓟ ꓐꓱ ꓣꓳ ꓢꓯꓼ ꓕꓴ ꓓꓴ ꓬꓲ ꓡꓯ꓿ ꓠꓻ ꓡꓳꓸ ꓘꓳ ꓖꓶ ꓡ ꓢꓴ ꓪꓽ ꓙꓲ-ꓢꓴ ꓔꓯ ꓮꓽ ꓘꓶꓻ ꓫꓸ ꓟꓳ ꓪ꓿ ꓡꓯꓸ ꓤ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓐꓯ ꓟꓸ ꓖꓶ ꓩꓴ ꓡ ꓟ ꓢꓲ ꓫꓸ ꓕꓳ ꓶ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓕꓱ ꓕꓲ ꓙꓰ ꓢꓲ ꓫꓬ ꓕꓶꓽ ꓗꓪ ꓟ ꓡꓳ ꓒꓱ ꓚꓱꓹ ꓓꓯ ꓟꓳꓸ ꓢꓪꓸ ꓟ ꓙꓲꓽ ꓗꓪ ꓠꓬ ꓔ ꓟ ꓢꓷ ꓡꓳ ꓒꓱ ꓚꓱꓹ ꓓꓯ ꓟꓳꓸ ꓣꓳꓽ ꓢꓳ ꓓꓴ ꓬꓰ ꓡꓯ꓿ ꓔ ꓟ ꓢꓷ ꓡꓳ ꓒꓱ ꓚꓱꓹ ꓓꓯ ꓟꓳꓸ ꓢꓲ ꓫꓬ ꓕꓶꓽ ꓗꓪ ꓮꓽ ꓟꓬꓹ ꓖ ꓗꓪ ꓣꓳꓽ ꓡꓳꓸ ꓟꓳˍ ꓡꓳ꓿ ꓟꓬꓽ ꓠꓬꓲ ꓐꓶꓸ ꓠꓬꓲ ꓬꓲꓼ ꓣꓳꓽ ꓢꓷꓸ ꓔ ꓟ ꓠꓬ ꓝꓲ ꓓꓴ ꓒꓳ-ꓡꓳ ꓚꓱꓹ ꓥ ꓡꓳ꓿ ꓒꓳ-ꓡꓳ ꓠꓬ ꓔ ꓟ ꓢꓷ ꓗꓪ ꓟ ꓙꓲ-ꓢꓴ ꓢꓲ ꓤ ꓐꓴ ꓔꓯ ꓢꓰꓼ ꓠꓹ ꓟ ꓐꓲ ꓶ ꓙꓲˍ ꓕꓯ ꓚ ꓚꓱꓹ ꓗꓪ ꓢꓲ ꓒꓽ ꓬꓰ-ꓢꓴ ꓡꓰ ꓟꓳꓸ ꓖꓶ ꓡ ꓢꓲ ꓬꓲ ꓠꓬ ꓠꓲꓹ ꓟ ꓒꓳꓹ ꓡꓰ ꓡ ꓢꓲ ꓠꓬꓲ ꓙꓲ-ꓢꓴ ꓢꓲ ꓤ ꓒꓬꓱꓼ ꓡ ꓟ ꓚꓱꓹ ꓣꓳꓽ ꓮꓽ ꓙꓵ ꓢꓷꓸ ꓔ ꓟ ꓥ ꓡꓳ꓿ ꓖꓳ ꓟ ꓑꓶꓸ ꓓꓴ ꓠꓲ ꓔ ꓟ ꓢꓷ ꓡꓳ ꓒꓱ ꓚꓱꓹ ꓔꓯ ꓣꓳꓽ ꓟꓬꓽ ꓠꓬꓲ ꓢꓷꓸ ꓔ ꓟ ꓥ ꓡꓳ꓿ ꓔ ꓟ ꓢꓷ ꓡꓳ ꓒꓱ ꓔꓯ ꓠꓬ ꓮ-ꓣ-ꓐꓲ ꓥꓳꓽ ꓗꓪ ꓚꓳꓸ ꓠꓯꓹ ꓠꓽ ꓠꓲ ꓓꓲ-ꓟꓯ-ꓢ-ꓗꓸ ꓐꓯ ꓐꓶ ꓥ꓿ ꓖꓳ ꓟ ꓡꓰ ꓐꓰ ꓕꓲ ꓡꓰ ꓢꓲ-ꓣꓲ-ꓬ ꓥꓳꓽ ꓗꓪ ꓚꓳꓸ ꓠꓯꓹ ꓓꓲ-ꓟ-ꓢ ꓐꓯ ꓐꓶ꓾ ꓩꓴ-ꓣꓯ-ꓛꓲ ꓥꓳꓽ ꓗꓪ ꓚꓳꓸ ꓠꓽ ꓠꓲ ꓓ-ꓟ-ꓢ ꓐꓯ ꓐꓶ꓿ ꓕꓱ ꓟ ꓠꓬ ꓢꓲ-ꓣꓲ-ꓬ ꓗꓴꓷꓼ ꓢꓲ-ꓣꓲ-ꓬ ꓞꓳ ꓫꓵꓽ ꓐꓴ ꓐꓲ ꓶ ꓟꓽ ꓓ ꓪꓴꓽ ꓖꓴ ꓡꓰˍ ꓟ ꓡꓳ ꓒꓱ ꓓꓽ ꓟ ꓥ ꓢꓲ ꓠꓬꓲ ꓕꓱ ꓟ ꓠꓬ ꓗꓴꓷꓼ ꓡꓳ ꓒꓱ ꓚꓰ ꓟ ꓥ ꓡꓳ꓿ ꓕꓱ ꓟ ꓠꓬ ꓡꓳ ꓒꓱ ꓦ ꓥ ꓟ ꓓꓯꓽ ꓢꓲ ꓟꓽ ꓓ ꓟꓳꓽ ꓡꓰ ꓟ ꓡꓳ ꓒꓱ ꓠꓯꓸꓼ ꓗꓪ ꓟ ꓕꓲ ꓟ ꓥ ꓐꓷ꓿ ꓔ ꓟ ꓢꓷ ꓡꓳ ꓒꓱ ꓠꓬ ꓡꓲ ꓒꓱ ꓚꓱꓹ ꓓꓯ ꓟꓳꓸ ꓮ-ꓣꓸ ꓞꓳ ꓫꓵꓽ ꓐꓴ ꓐꓲ ꓶ ꓟꓽ ꓓ ꓬꓳꓸ ꓚꓬꓸ ꓟ ꓕꓲ ꓔꓶꓸ ꓥ ꓐꓷ꓿ 2009 ꓘꓳꓼ ꓕꓯ ꓕꓱ ꓟ ꓡꓳ ꓒꓱ ꓗꓪ ꓕꓲ ꓪꓽ ꓫꓵꓽ ꓢꓯꓹ ꓕꓲ ꓟꓶꓽ ꓗ ꓔꓯ ꓗꓪ ꓞꓳ ꓤ ꓔꓬ ꓟ ꓡꓳ ꓒꓱ ꓥ ꓐꓷ꓿ ꓬꓲ ꓠꓬ ꓢꓲ-ꓣꓲ-ꓬ ꓗꓴꓷꓼ ꓗꓪ ꓖꓳ ꓟꓶˍ ꓐꓰ ꓐꓶꓽ ꓓꓵꓽ ꓠꓬꓲꓽ ꓗꓴꓸ ꓚ ꓗꓪ ꓙꓳˍ ꓟ ꓡꓳ ꓒꓱ ꓕꓲ ꓒꓱ ꓥ ꓐꓷ꓿ ꓕꓱ ꓟ ꓔ ꓟ ꓢꓷ ꓡꓳ ꓒꓱ ꓗꓪ ꓠꓬ ꓐ-ꓣ-ꓓ ꓐꓯˍ ꓟ ꓬꓲꓽ ꓟ ꓕꓲ ꓟ ꓥ ꓟꓲ ꓬꓰ ꓔꓬ ꓟ ꓥ ꓐꓷ꓿ ꓕꓱ ꓟ ꓡꓳ ꓒꓱ ꓠꓬ BC 2000 ꓘꓳꓼ ꓐꓰ 1000 ꓘꓳꓼ ꓠꓬꓲꓽ ꓗꓴꓸ ꓚ ꓗꓪ ꓯꓸ ꓪꓴꓸ ꓔꓶ ꓡ ꓟ ꓡꓳ ꓒꓱ ꓕꓲ ꓟ ꓥ ꓐꓷ꓿ ꓪꓸ ꓔꓲ ꓳ-ꓟ-ꓬꓸ ꓗ-ꓡꓲ-ꓒꓲ ꓡꓯꓼ ꓒꓯꓹ ꓗꓪ ꓠꓬ ꓕꓱ ꓟ ꓡꓳ ꓒꓱ ꓔꓯ ꓢꓲ-ꓣꓲ-ꓬ ꓗꓴꓷꓼ ꓡꓳ ꓒꓱ ꓓꓽ ꓟ ꓕꓱ ꓡꓰ ꓢꓲ ꓫꓵꓽ ꓥ ꓐꓷ꓿ ꓬꓲ ꓙꓲꓽ ꓡꓳꓹ ꓬꓲ ꓟ ꓘꓳꓼ ꓠꓬ AD 661 ꓘꓳꓼ ꓗꓪ ꓐꓰ 750 ꓘꓳꓼ ꓗꓪ ꓚꓲ ꓥ ꓐꓷ꓿ ꓬꓲ ꓫꓵꓻ ꓗꓷ ꓠꓬꓲ ꓢꓲ ꓗꓪ ꓠꓬ ꓮ-ꓐ-ꓢꓲ ꓓꓯꓽ-ꓠꓽ-ꓢꓲ-ꓔꓲ ꓐꓯˍ ꓟ ꓮ-ꓐ-ꓢꓲ ꓞꓲꓼ ꓤ ꓡꓯꓸ ꓤ ꓐꓴ ꓙꓲˍ ꓟ ꓞꓲꓼ ꓛꓲ ꓡ ꓢꓲ ꓠꓬꓲ ꓖꓳ ꓓꓰ ꓞꓲꓼ ꓗꓪ ꓠꓬ ꓔ ꓟ ꓢꓷ ꓡꓳ ꓒꓱ ꓬꓲ ꓛꓲ ꓔꓯ ꓐꓯ-ꓔꓯ ꓐꓯˍ ꓟ ꓠꓬꓲꓸ ꓠꓬꓲ ꓲ-ꓣꓷ ꓡꓳ ꓒꓱ ꓗꓪ ꓡꓳ ꓒꓱ ꓓꓽ ꓟ ꓖꓳ ꓕꓲ ꓘꓴꓸ ꓗꓪ ꓚꓲꓸ ꓩꓴ ꓫꓬꓼ ꓐꓷ꓿ ꓖꓳ ꓡꓱ ꓢꓲ ꓠꓬꓲ ꓪ ꓔꓲ ꓮ ꓣꓳ ꓐꓲ ꓐꓰ ꓟ-ꓟ-ꓡꓴ ꓞꓲꓼ ꓗꓪ ꓠꓬ ꓔ-ꓟ-ꓢꓷ ꓡꓳ ꓒꓱ ꓠꓬ ꓟꓽ ꓓ ꓬꓳꓸ ꓚꓲꓸ ꓟ ꓡꓳ ꓒꓱ ꓓꓽ ꓟ ꓕꓱ ꓡꓰ ꓗꓷ ꓡꓰ ꓫꓬꓼ ꓐꓷ꓿ ꓠꓬꓲꓸ ꓠꓬꓲ ꓠꓬ ꓢꓲ-ꓣꓲ-ꓬ ꓗꓴꓷꓼ ꓡꓳ ꓒꓱ ꓓꓽ ꓟ ꓥ ꓢꓲ ꓠꓬꓲ ꓖꓳ ꓕꓲ ꓘꓴꓸ ꓗꓪ ꓠꓬ ꓗꓴꓷꓼ ꓔꓯ ꓙꓵꓽ ꓢꓴ ꓐꓴ ꓐꓰ ꓙꓵꓽ ꓢꓴ ꓐꓴ ꓦꓲ ꓮꓽ ꓙꓵ ꓕꓱ ꓕꓲ ꓘꓴꓸ ꓗꓪ ꓙꓳˍ ꓟ ꓥ ꓡꓳ꓿ ꓔ-ꓟ-ꓢꓷ ꓡꓳ ꓒꓱ ꓠꓬ ꓬꓲꓻ ꓡꓴꓽ ꓐꓱ ꓗꓪ ꓙꓳ ꓢꓳꓼ ꓠꓬꓲ ꓠꓬ 2230 ꓛꓲ ꓟꓳꓸˍ ꓟ ꓠꓯꓸꓼ ꓖꓪ ꓙꓳˍ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓬ ꓡꓯ-ꓐ-ꓠꓴ ꓐꓯˍ ꓟ ꓪꓽ ꓜꓱꓽ ꓚꓲ ꓔꓲ ꓗꓪ ꓙꓳˍ ꓟ ꓡꓳ ꓒꓱ ꓕꓲ ꓟ ꓥ ꓐꓷ ꓥ꓿ ꓔ-ꓟ-ꓢꓷ ꓡꓳ ꓒꓱ ꓔꓯ ꓣꓳ-ꓟ ꓪ ꓔꓲ ꓮ-ꓡꓯ-ꓜ-ꓓ ꓓꓽ ꓖꓶ ꓡꓯꓼ ꓒꓯꓹ ꓗꓪ ꓧꓪꓸ ꓡꓰꓳ ꓫꓬꓼ ꓐꓷ꓿ ꓖꓳ ꓡꓱ ꓢꓲ ꓠꓬꓲ BC 64 ꓘꓳꓼ ꓕꓯ ꓠꓽ ꓠꓲ ꓣꓳ-ꓟ ꓪ ꓔꓲ ꓐꓴ ꓙꓲˍ ꓟ ꓠꓯꓸꓼ ꓗꓪ ꓔ-ꓟ-ꓢꓷ ꓡꓳ ꓒꓱ ꓔꓯ ꓠꓬ ꓡꓳ ꓒꓱ 10 ꓟ ꓔꓯ ꓙꓲˍ ꓟ ꓡꓳ ꓒꓱ ꓓꓽ ꓕꓲ ꓟ ꓕꓱ ꓡꓱ ꓬꓰꓳ ꓫꓬꓼ ꓐꓷ꓿ ꓖꓳ ꓟ ꓪꓴꓸ ꓠꓬꓲ ꓠꓲ ꓕꓱ ꓟ ꓔꓯ ꓔꓯ-ꓗ-ꓑꓳ-ꓡꓲ ꓐꓰ ꓕꓱ ꓡꓱ ꓟꓬꓱ ꓫꓬꓼ ꓐꓷ꓿ BC 23 ꓘꓳꓼ ꓗꓪ ꓠꓬ ꓣꓳ-ꓟ ꓪ ꓔꓲ ꓢꓲ-ꓢ ꓮ-ꓗꓷ-ꓢꓲ-ꓔꓴ ꓡꓰ ꓦꓯ-ꓣꓳ ꓓꓽ ꓖꓶ ꓔꓯ ꓡꓯꓼ ꓫꓴ ꓖꓶ ꓫꓬꓼ ꓐꓷ꓿ AD 634 ꓘꓳꓼ ꓗꓪ ꓠꓬ ꓟꓴ-ꓢꓲ-ꓡꓲ ꓮ-ꓣꓸ ꓪ ꓔꓲ ꓥ ꓟ ꓘꓹ-ꓡꓲ ꓲ-ꓐꓷ ꓮ-ꓪ-ꓡꓲ ꓡꓰ ꓕꓱ ꓟ ꓔ-ꓟ-ꓢꓷ ꓡꓳ ꓒꓱ ꓔꓯ ꓧꓪꓸ ꓡꓰꓳ ꓫꓬꓼ ꓐꓷ꓿ ꓖꓳ ꓡꓱ ꓢꓲ ꓠꓬꓲ ꓖꓳ ꓕꓲ ꓙꓵꓹ ꓗꓪ ꓚꓳꓸ ꓠꓲ ꓮ ꓟꓶ ꓗꓪ ꓛꓲ ꓲ-ꓢ-ꓡꓽ ꓙꓲ ꓠꓲꓹ ꓐꓴ ꓙꓲ ꓔꓬ ꓢꓴ ꓠꓯꓸꓼ ꓗꓪ ꓛꓲ ꓡꓰ ꓟ ꓡꓳ ꓒꓱ ꓥ ꓐꓷ꓿ ꓕꓱ ꓟ ꓠꓬ ꓔ-ꓟ-ꓢꓷ ꓡꓳ ꓒꓱ ꓚ ꓟꓲꓽ ꓥ ꓡꓳ꓿ꓪꓴ-ꓢ ꓗꓪ ꓐꓰ ꓟꓽ ꓥ ꓠꓬ ꓡ ꓞꓳ ꓐꓯ ꓟ ꓠꓬ ꓮꓸ ꓫꓵ ꓟꓽ ꓥꓳ꓾ ꓮꓸ ꓫꓵ ꓟꓽ ꓐ ꓡꓳ꓾ ꓬꓲ ꓖꓪ ꓡꓰ ꓥꓳ꓿ ꓪꓴ-ꓢ ꓗꓪ ꓐꓰ ꓟꓽ ꓥ ꓠꓬ ꓡ ꓞꓳ ꓐꓯ ꓟ ꓠꓬ ꓠꓱ ꓦꓬꓼ ꓡꓰ ꓥꓳ꓾ ꓬꓲ ꓒꓵꓽ ꓟꓽ ꓙꓳ꓾ ꓮꓽ ꓔꓪ ꓡꓰ ꓥꓳ꓿ ꓢꓯꓸ ꓔꓬ ꓙꓳ ꓔꓬ ꓟ ꓙꓲ ꓘꓳ ꓡ ꓘꓪ ꓟ ꓤ ꓪ ꓙꓳ ꓪ ꓟ ꓝꓮꓲ ꓚ ꓢꓲ ꓥ ꓟꓲ ꓙ ꓢꓲ ꓔ ꓠꓽ ꓣꓳ ꓡꓰ ꓟꓲ ꓠꓯ ꓡ ꓞꓳ ꓞꓳ ꓙꓳ ꓙꓳ ꓔꓯ ꓟꓳꓼ ꓐꓯ ꓟ ꓖꓴ ꓩꓴ ꓡ ꓥꓳ꓿ ꓮꓽ ꓓꓵ ꓢꓲ ꓧꓪ ꓧꓪ ꓠꓬꓲ ꓠꓬꓲ ꓥꓯ ꓞꓳ ꓡꓰ ꓤ ꓐꓴ ꓔꓯ ꓠꓴ ꓙ ꓖꓴ ꓔꓯ ꓠꓴ ꓚꓵ ꓔꓯ ꓫꓬꓹ ꓐꓱ ꓠ ꓗꓹ ꓡꓳ ꓐꓯ ꓟ ꓓꓵ ꓓꓵ ꓒꓳꓹ ꓗꓪ ꓐꓰ ꓢꓷ ꓙ ꓟꓳ ꓙ ꓩꓴ ꓡ ꓥꓳ꓿ ꓢ ꓠꓯꓼ ꓐꓱ ꓶ ꓢꓰ ꓕꓴ ꓔꓬ ꓢꓴ ꓞꓳ ꓡꓰ ꓕꓲ ꓣꓳ ꓜꓶꓻ ꓠꓲꓹ ꓗꓪ ꓢꓲ ꓡꓲ ꓗꓹ ꓛꓲ ꓟ ꓙ ꓖꓴ ꓕꓲ ꓟ ꓥꓯ ꓟ ꓥ꓿ ꓔꓶ ꓙꓱꓼ ꓗꓪ ꓛꓲ ꓬꓲ ꓠꓹ ꓟ ꓐꓱ ꓶ ꓠꓲꓹ ꓫꓸ ꓟꓬ ꓫꓸ ꓓꓴ ꓞꓳ ꓡꓰ ꓓꓴ ꓟꓽ ꓘꓴ ꓣꓴ ꓟꓽ ꓓ ꓟ ꓟꓽ ꓘꓴ ꓣꓴ ꓟꓽ ꓓ ꓟ ꓔꓲ ꓢꓳ ꓓꓴ ꓮ ꓟꓬꓹ ꓡꓰ ꓣꓳ ꓔꓯ ꓡꓳꓸ ꓔꓬ ꓟ ꓥ ꓡꓳ꓿ ꓠꓬꓲ ꓠꓬꓲ ꓟ ꓟꓲ ꓠꓯ ꓕꓯ ꓢꓲ ꓗꓪ ꓞꓳ ꓡꓰ ꓕꓲ ꓣꓳ ꓢꓰꓹ ꓔꓬ ꓠꓹ ꓟ ꓠꓬ ꓓꓴꓽ ꓙꓽ ꓫꓸ ꓓꓴ ꓡ ꓠꓹ ꓟ ꓐꓱ ꓶ ꓔꓯ ꓓꓴꓽ ꓙꓽ ꓢꓲ ꓠꓲꓹ ꓟ ꓗꓹ ꓟ ꓛꓲ ꓟ ꓕꓱ ꓡꓱ ꓫꓵ ꓙꓳ ꓔꓬ ꓟ ꓥ ꓡꓳ꓿ ꓖꓳ ꓡꓱ ꓐꓰ ꓥ ꓟꓲ ꓣꓳ ꓓꓴꓽ ꓙꓽ ꓠ ꓗꓹ ꓟ ꓠꓬ ꓮꓽ ꓘꓶꓸ ꓡꓳꓸ ꓐꓬ ꓟ ꓒꓴ ꓡꓳꓸ ꓕꓲ ꓢꓶ ꓒꓬꓱꓼ ꓡ ꓠꓹ ꓟ ꓐꓱ ꓶ ꓠꓬ ꓞꓹ ꓟ ꓞꓹ ꓢꓰꓼ ꓔꓯ ꓮ ꓟꓬꓹ ꓧꓪ ꓓꓳꓹ ꓜꓳꓽ ꓗꓷ ꓢꓲ ꓠꓬꓲ ꓡꓳꓸ ꓐꓬ ꓟ ꓒꓴ ꓡꓳꓸ ꓕꓲ ꓢꓶ ꓒꓬꓱꓼ ꓡ ꓟ ꓥ ꓡꓳ꓿ ꓞꓳ ꓡꓱ ꓪꓴꓽ ꓜꓲ ꓗꓪ ꓥ ꓟꓲ ꓕꓱ ꓟ ꓡꓰ ꓐꓰ ꓥ ꓡꓳ꓿ ꓢꓴ ꓐꓲ ꓔ ꓔꓲ ꓢꓳ ꓞꓳ ꓤ ꓮꓽ ꓙꓵ ꓠꓯꓸ ꓗꓪ ꓚꓲ ꓛꓬ ꓬꓲ ꓙꓵ ꓙꓳˍ ꓟ ꓥ ꓡꓳ꓿ ꓞꓳ ꓡꓰˍ ꓟ ꓔꓯ ꓕꓽ ꓜꓳ꓿ ꓞꓳ ꓡꓰˍ ꓟ ꓥꓯ ꓣꓳ ꓠꓯꓸ ꓗꓪ ꓙꓳˍ ꓟ ꓮꓽ ꓙꓵ ꓟꓶ ꓡꓰˍ ꓟ ꓟꓽ ꓥ꓿ ꓚꓲ ꓛꓬ ꓔꓯ ꓚꓲ ꓛꓬ ꓦ ꓡꓱ ꓣꓳ ꓠꓯꓸ ꓗꓪ ꓟꓲ ꓠꓯ ꓔꓯ ꓒꓳꓹ ꓡꓶꓸ ꓐ ꓡ ꓟ ꓢꓷꓸ ꓠꓲꓹ ꓢꓯꓼ ꓪ ꓙꓳˍ ꓟ ꓥ ꓡꓳ꓿ ꓣꓳ ꓟꓬꓱꓽ ꓬꓲ ꓠ ꓔ ꓟ ꓠꓬ ꓓ-ꓪꓴ ꓪꓴ-ꓢ ꓔꓯ ꓔꓬ ꓖꓴ ꓖꓶ ꓢꓲ ꓠꓬꓲ ꓢꓯꓼ ꓕꓴˍ ꓠꓬ ꓧꓪꓸ ꓡꓰ ꓓꓴ ꓔꓯ ꓘꓴ ꓣꓴ ꓙꓰ ꓐ ꓡ ꓥꓳ꓿ ꓠꓲꓹ ꓠꓴ ꓟ ꓞꓳ ꓡꓱ ꓤ ꓐꓴ ꓣꓳ ꓠꓬꓲꓸ ꓠꓬꓲ ꓟ ꓜꓶꓻ ꓗꓪ ꓢꓯꓼ ꓪꓽ ꓪ ꓓꓴ ꓥ ꓟ ꓡꓰ ꓐꓰ ꓢꓸ ꓖꓶ ꓐꓱ ꓶ ꓦ ꓡꓱ ꓓꓴ ꓢꓯꓼ ꓪꓽ ꓐꓰ ꓠꓬꓲ ꓟꓳꓻ ꓓꓴˍ ꓟꓲ ꓥ ꓡꓳ꓿ ꓣꓳ ꓟꓬꓱꓽ ꓬꓲ ꓠ ꓔ ꓟ ꓔꓯ ꓠꓲꓹ ꓪꓴꓽ ꓪꓴꓽ ꓢꓯꓼ ꓕꓴ ꓪ ꓡꓰ ꓝꓲ ꓣꓳ ꓢꓯꓼ ꓕꓴˍ ꓠꓬ ꓢꓯꓼ ꓕꓴˍ ꓪ ꓡꓰ ꓪ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓣꓳ ꓪꓴꓽ ꓤ ꓢꓲ ꓠ ꓡꓳ ꓙꓰ ꓓꓴ ꓬꓰ ꓡꓯ꓿ ꓮꓽ ꓙꓵ ꓢꓲ ꓧꓪ ꓧꓪ ꓔꓬ꓿ ꓮ ꓟꓶ ꓠꓬ ꓬꓲ ꓟꓶ ꓓꓰ ꓙꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡ ꓪꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓙꓱ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ ꓙ ꓟ ꓕꓲ ꓧꓪ ꓟꓽ ꓙꓲ ꓕꓲ ꓧꓪ ꓡꓳ ꓗꓳ ꓗꓷ ꓟ ꓙ ꓟꓲ ꓥꓳ꓿ ꓪꓴꓽ ꓔꓴ ꓙꓳ ꓗꓷ ꓟ ꓕꓱ ꓙ ꓛꓲ ꓡ ꓠꓲꓹ ꓟ ꓠꓯ ꓗꓪ ꓢꓯꓸ ꓔꓬ ꓢꓰꓽ ꓡꓳ꓿ ꓟꓽ ꓟꓳꓻ ꓡꓯꓽ ꓘꓪ ꓟꓽ ꓟꓶ ꓫꓴ ꓢꓲꓽ ꓙ ꓡꓳ ꓧꓪ ꓧꓪ ꓔꓬ ꓡ ꓮ ꓡꓲ ꓗꓪ ꓥ ꓐꓯ ꓖꓶ ꓡꓯ꓿ ꓥꓪ ꓔꓯ ꓠꓴ ꓟꓲ ꓡꓲ ꓗꓷ ꓟꓲ ꓥꓪ ꓠꓴ ꓔꓯ ꓟꓲ ꓡꓲ ꓗꓷ ꓟ ꓔ ꓬꓲ ꓟꓬ ꓦ ꓘꓳ ꓢꓲꓽ ꓙ ꓡꓳ꓿ ꓪꓴ-ꓢ ꓐꓰ ꓮ ꓠꓲꓹ ꓫꓵ ꓠꓲ ꓡꓳ ꓗꓳ ꓗꓷ ꓟ ꓤꓶ ꓬꓰ ꓠꓬꓲ ꓕꓲ ꓗꓹ ꓕꓲ ꓧꓪ ꓓꓵꓽ ꓙ ꓛꓲ ꓡ ꓟꓲ ꓡꓲ ꓗꓷ ꓟ ꓔ ꓙꓲ ꓟꓶ ꓓꓴ ꓙ ꓟ ꓕꓲ ꓧꓪ ꓟꓽ ꓙꓲ ꓕꓲ ꓧꓪ ꓡꓳ ꓗꓳ ꓗꓷ ꓟ ꓙ ꓟꓲ ꓥꓳ꓿ ꓪꓴꓽ ꓔꓴ ꓙꓳ ꓗꓷ ꓟ ꓓꓵꓽ ꓙ ꓛꓲ ꓡ ꓠꓲꓹ ꓟ ꓠꓯ ꓗꓪ ꓢꓯꓸ ꓔꓬ ꓢꓰꓽ ꓡꓳ꓿ ꓟꓽ ꓟꓳꓻ ꓡꓯꓽ ꓘꓪ ꓟꓽ ꓟꓶ ꓫꓴ ꓢꓲꓽ ꓙ ꓡꓳ ꓧꓪ ꓧꓪ ꓔꓬ ꓡ ꓮ ꓡꓲ ꓗꓪ ꓥ ꓐꓯ ꓖꓶ ꓡꓯ꓿ ꓥꓪ ꓔꓯ ꓠꓴ ꓟꓲ ꓡꓲ ꓗꓷ ꓟꓲ ꓠꓴ ꓔꓯ ꓥꓪ ꓟꓲ ꓡꓲ ꓗꓷ ꓟ ꓔ ꓬꓲ ꓟꓬ ꓦ ꓘꓳ ꓢꓲꓽ ꓙ ꓡꓳ꓿ ꓟꓽ ꓟꓳꓻ ꓡꓯꓽ ꓘꓪ ꓟꓽ ꓟꓶ ꓫꓴ ꓢꓲꓽ ꓙ ꓡꓳ ꓧꓪ ꓧꓪ ꓔꓬ ꓡ